ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓚꓳ ꓑꓸ ꓠꓬ ꓬꓲ ꓢꓲ ꓒꓽ ꓕꓯꓽ ꓢꓲ ꓮ ꓕꓯ ꓟꓲ ꓟꓽ ꓪꓴꓽ ꓡꓰ ꓐꓯ ꓟ ꓟꓸ ꓟꓲ ꓞꓲ ꓥ ꓡꓳ꓿ ꓟꓸ ꓟꓲ ꓠꓬ ꓬꓳ-ꓦ ꓕꓳ ꓶ 13 ꓕꓱ 16 ꓝꓲꓸ ꓗꓪ ꓐꓰ 20 ꓝꓲꓸ ꓗꓪ ꓟ ꓥꓳ꓿ ꓟꓸ ꓟꓲ ꓝꓮꓲ ꓕꓲ ꓐꓴ ꓗꓪ ꓠꓬ ꓢꓲ ꓒꓽ ꓬꓰ-ꓢꓴ ꓕꓱ ꓡꓱ ꓐꓯ ꓔ ꓡꓳ꓿ ꓥꓪ ꓠꓴ ꓪꓽ ꓔꓯ ꓔꓱꓹ ꓔꓱꓹ ꓐꓯ ꓗꓷ ꓠꓬꓲ ꓚꓳ ꓑꓸ ꓮ ꓡꓲ ꓕꓲ ꓣꓳ ꓟꓲ ꓬꓲ ꓢꓲ ꓒꓽ ꓕꓯꓽ ꓢꓲ ꓟꓽ ꓪꓴꓽ ꓡꓰ꓿ ꓬꓲ ꓝꓲ ꓩꓴ ꓗꓷ ꓟ ꓝꓲ ꓓꓴ ꓥ ꓟꓲ ꓬꓲ ꓕꓯꓽ ꓢꓲ ꓮ ꓕꓯ ꓟꓲ ꓟꓽ ꓪꓴꓽ ꓡꓰ꓿ ꓕꓱ ꓟ ꓠꓬ ꓢꓲ ꓒꓽ ꓬꓰ-ꓢꓴ ꓠꓬ ꓒ-ꓡꓲ-ꓢꓷ ꓐꓴ ꓔꓯ ꓐꓯ ꓟ ꓔꓯ ꓥꓳ ꓥ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓟꓴꓽ ꓗꓪ ꓗꓪ ꓐꓰ ꓡ ꓟ ꓑꓶꓸ ꓓꓴ ꓬꓲ ꓡꓰ ꓝꓲ ꓩꓴ ꓗꓷ ꓟ ꓝꓲ ꓓꓴ ꓐꓴ ꓥ ꓠꓬ ꓟꓲ ꓠꓯ ꓗꓪ ꓙꓳ ꓟ ꓮꓽ ꓙꓵ ꓠꓬ ꓢꓲ ꓒꓽ ꓕꓯꓽ ꓢꓲ ꓟꓽ ꓪꓴꓽ ꓡꓰ ꓐꓯ ꓟ ꓬꓲ ꓢꓲ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓕꓱ ꓡꓱ ꓐꓰ ꓢꓷꓸ ꓔ ꓡꓳ꓿ ꓢꓲ ꓒꓽ ꓬꓰ-ꓢꓴ ꓠꓬ ꓣꓳ ꓕꓲ ꓣꓳ ꓟ ꓢꓲ ꓒꓽ ꓕꓱ ꓡꓱ ꓐꓰ ꓣꓳ ꓢꓷꓸ ꓡꓳ ꓐꓯ ꓥ ꓟꓲ ꓣꓳ ꓔꓱꓹ ꓔꓱꓹ ꓚꓵ ꓚꓵ ꓐꓯ ꓪ ꓥꓳ ꓐꓯ ꓠꓬ ꓣꓳ ꓤꓶꓻ ꓠꓯꓸ ꓗꓪ ꓢꓲ ꓒꓽ ꓮ ꓟꓬꓹ ꓙꓳ ꓟ ꓥ ꓡꓳ꓿ ꓢꓲ ꓒꓽ ꓬꓰ-ꓢꓴ ꓡꓰ ꓟꓽ ꓞꓲ ꓠꓱꓸ ꓐꓯ ꓢꓲ ꓒꓽ ꓮ ꓟꓬꓹ ꓙꓳ ꓡꓳ꓿ ꓖꓳ ꓢꓲ ꓒꓽ ꓠꓬ ꓮ ꓡꓲ ꓫꓵꓽ ꓢꓲ ꓒꓽ ꓥ ꓡ ꓐꓯ ꓠꓬ ꓣꓳ ꓔꓯ ꓬꓲ ꓮ ꓡꓲ ꓗꓷ ꓡꓰ ꓠꓲꓹ ꓫꓵ ꓑꓶꓸ ꓠꓬ ꓬꓲ ꓡꓰ ꓣꓳ ꓔꓯ ꓕꓱ ꓡꓱ ꓐꓰ ꓝꓲ ꓟ ꓣꓳ ꓥ ꓟꓲ ꓖꓳ ꓢꓲ ꓒꓽ ꓠꓲꓹ ꓡꓶꓸ ꓔꓯ ꓞꓳꓹ ꓟ ꓮ ꓕꓱ ꓡꓱ ꓐꓰ ꓢꓲ ꓒꓽ ꓥ ꓡꓳ꓿ ꓢꓲ ꓒꓽ ꓖꓳ ꓟ ꓠꓬ ꓜꓽ ꓠꓬꓲ ꓓꓳ ꓠꓬꓲ ꓗꓹ ꓛꓲ ꓠꓬꓲ ꓖꓳ ꓟ ꓢꓲ ꓒꓽ ꓥ ꓠꓬ ꓣꓳ ꓚꓲ ꓛꓬ ꓠꓲꓹ ꓡꓶꓸ ꓔꓯ ꓣꓳ ꓞꓳ ꓢꓲ ꓠꓬꓲ ꓚꓲ ꓛꓬ ꓠꓲꓹ ꓡꓶꓸ ꓠꓬ ꓣꓳ ꓢꓲ ꓒꓽ ꓡꓰ ꓐꓰ ꓗꓷ ꓡꓰ ꓟ ꓚꓲ ꓛꓬ ꓠꓲꓹ ꓡꓶꓸ ꓣꓳ ꓔꓯ ꓮ ꓡꓲ ꓝꓲ ꓠꓬ ꓮ ꓡꓲ ꓒꓲꓼ ꓡ ꓝꓲ ꓠꓲꓹ ꓫꓵ ꓠꓬ ꓣꓳ ꓠꓲꓹ ꓡꓶꓸ ꓔꓯ ꓣꓳ ꓞꓳ ꓟ ꓕꓱ ꓡꓱ ꓐꓳ ꓐꓯ ꓠꓬ ꓣꓳ ꓠꓲꓹ ꓡꓶꓸ ꓠꓬ ꓣꓳ ꓢꓲ ꓒꓽ ꓥ ꓡꓳ꓿ ꓜꓽ ꓫꓵꓽ ꓓꓳ ꓫꓵꓽ ꓥ ꓟꓲ ꓕꓱ ꓡꓱ ꓥ ꓡꓳ꓿ ꓜꓽ ꓫꓵꓽ ꓓꓳ ꓫꓵꓽ ꓠꓬ ꓣꓳ ꓔꓯ ꓕꓱ ꓡꓱ ꓐꓰ ꓗꓹ ꓛꓲ ꓓꓴ ꓖꓶ ꓡꓳ꓿ ꓣꓳ ꓔꓯ ꓕꓱ ꓡꓱ ꓐꓰ ꓗꓹ ꓛꓲ ꓡꓲ ꓝꓲ ꓠꓲꓹ ꓫꓵ ꓡꓳ꓿ ꓐꓯ ꓠꓬ ꓣꓳ ꓠꓬ ꓜꓽ ꓫꓵꓽ ꓓꓳ ꓫꓵꓽ ꓜꓽ ꓬꓲꓼ ꓓꓳ ꓬꓲꓼ ꓟ ꓔꓯ ꓣꓳ ꓓꓳ ꓗꓷ ꓕꓯ ꓠꓽ ꓣꓳ ꓠꓽ ꓙꓲ ꓒꓶꓽ ꓥ ꓠꓬ ꓬꓽ ꓒꓬꓸ ꓮ ꓕꓱ ꓟ ꓠꓬ ꓣꓳ ꓤꓶꓻ ꓔꓯ ꓬꓲ ꓡꓰ ꓐꓬ ꓡꓰ ꓝꓲ ꓟ ꓥ ꓡꓳ꓿ ꓖꓳ ꓡꓱ ꓐꓯ ꓥ ꓟꓲ ꓣꓳ ꓠꓬ ꓬꓲ ꓔꓯ ꓣꓳ ꓢꓲ ꓒꓽ ꓐꓰ ꓚꓰ ꓔ ꓢꓲ ꓠꓬꓲ ꓙꓲ ꓒꓶꓽ ꓓꓳ ꓠꓲꓹ ꓫꓵ ꓟ ꓠꓲꓹ ꓟ ꓠꓲꓹ ꓡꓶꓽ ꓬꓽ ꓒꓬꓸ ꓛꓲ ꓠꓲꓹ ꓫꓵ ꓟ ꓠꓲꓹ ꓡꓶꓽ ꓖꓳ ꓟ ꓔꓯ ꓠꓬ ꓣꓳ ꓠꓬ ꓢꓲ ꓒꓽ ꓡꓰ ꓐꓰ ꓚꓰ ꓔ ꓢꓲ ꓠꓬꓲ ꓬꓲ ꓮ ꓡꓲ ꓒꓬꓱꓼ ꓡ ꓝꓲ ꓠꓲꓹ ꓫꓵ ꓠꓬ ꓬꓲ ꓠꓬ ꓣꓳ ꓔꓯ ꓕꓱ ꓡꓱ ꓐꓰ ꓬꓲ ꓝꓲ ꓠꓲꓹ ꓫꓵ ꓟ ꓥ ꓡꓳ꓿ ꓝꓮꓲ ꓠꓬꓲ ꓮꓽ ꓟꓬꓹ ꓙꓳ ꓢꓰꓽ ꓡꓳ꓿ ꓐꓯ ꓪ ꓠꓬ ꓢꓲ ꓒꓽ ꓐꓯ ꓟ ꓠꓬ ꓣꓳ ꓔꓯ ꓡꓳꓸ ꓠꓬꓲ ꓔꓬ ꓟ ꓢꓲ ꓒꓽ ꓐꓯ ꓟ ꓠꓬ ꓣꓳ ꓔꓯ ꓗꓪ ꓫꓵ ꓖꓶ ꓔꓬ ꓟ ꓣꓳ ꓔꓯ ꓝꓲ ꓔꓬ ꓟ ꓥ ꓡꓳ꓿ ꓖꓳ ꓡꓱ ꓐꓯ ꓥ ꓟꓲ ꓠꓬꓲꓸ ꓠꓬꓲ ꓣꓳ ꓢꓲ ꓒꓽ ꓬꓰ-ꓢꓴ ꓗꓪ ꓐꓰ ꓟꓽ ꓥ ꓠꓬ ꓠꓱꓸ ꓐꓯ ꓣꓳ ꓖꓼ ꓞꓳ ꓔꓬ ꓟ ꓣꓳ ꓞꓳ ꓫꓵꓽ ꓔꓬ ꓟ ꓜ ꓖꓴ ꓮꓽ ꓙꓵ ꓠꓬ ꓣꓳ ꓢꓲ ꓒꓽ ꓚꓵ ꓚꓵ ꓟꓽ ꓥ꓿ ꓙꓲ ꓓꓻ ꓟ ꓮꓽ ꓙꓵ ꓢꓲ ꓒꓽ ꓠꓬ ꓣꓳ ꓔꓯ ꓐꓬ ꓡꓰ ꓝꓲ ꓟ ꓥ ꓡꓳ꓿ ꓕꓲ ꓟꓳ ꓑꓶꓸ ꓓꓴ ꓠꓬꓲꓸ ꓠꓬꓲ ꓢꓲ ꓒꓽ ꓬꓰ-ꓢꓴ ꓥ ꓟꓲ ꓒ-ꓡꓲ-ꓢꓷ ꓐꓴ ꓔꓯ ꓕꓱ ꓡꓱ ꓐꓯ ꓟ ꓥ ꓡꓳ꓿ ꓠꓴ ꓪꓽ ꓠꓬ ꓔꓱꓹ ꓚꓱꓹ ꓟ ꓢꓲ ꓒꓽ ꓕꓲ ꓢꓲ ꓪꓴꓽ ꓡ ꓟꓽ ꓪꓴꓽ꓿ ꓔꓱꓹ ꓚꓱꓹ ꓟ ꓢꓲ ꓒꓽ ꓠꓬ ꓥꓪ ꓡꓰ ꓥ ꓡꓳ꓿ ꓖꓳ ꓡꓱ ꓐꓯ ꓥ ꓟꓲ ꓠꓴ ꓪꓽ ꓠꓬ ꓠꓱꓸ ꓐꓯꓼ ꓙꓱꓽ ꓗ ꓢꓲ ꓒꓽ ꓥ ꓠꓬ ꓠꓱꓸ ꓐꓯꓼ ꓮꓽ ꓙꓵ ꓔꓯ ꓠꓴ ꓪꓽ ꓡꓰ ꓢꓲ ꓒꓽ ꓚꓰ ꓢꓲ ꓠꓬꓲ ꓔꓱꓹ ꓚꓱꓹ ꓟ ꓢꓲ ꓒꓽ ꓬꓰ-ꓢꓴ ꓔꓯ ꓠꓬ ꓠꓴ ꓪꓽ ꓠꓬ ꓡꓳ ꓒꓰ ꓗꓷ ꓔꓬ ꓥꓳ ꓐꓯ ꓠꓬ ꓠꓴ ꓪꓽ ꓠꓬ ꓮ ꓕꓯ ꓟꓲ ꓢꓲ ꓒꓽ ꓬꓰ-ꓢꓴ ꓕꓯꓽ ꓢꓲ ꓠꓴ ꓪꓽ ꓟꓽ ꓪꓴꓽ ꓡꓰ꓿ ꓕꓲ ꓟꓳ ꓑꓶꓸ ꓓꓴ ꓠꓬꓲꓸ ꓠꓬꓲ ꓣꓳ ꓤꓶꓻ ꓠꓯꓸ ꓗꓪ ꓣꓳ ꓢꓲ ꓒꓽ ꓔꓱꓹ ꓚꓱꓹ ꓟ ꓢꓲ ꓒꓽ ꓬꓰ-ꓢꓴ ꓠꓬ ꓣꓳ ꓢꓲ ꓒꓽ ꓥ ꓡꓳ꓿ ꓠꓱꓸ ꓐꓯꓼ ꓖꓼ ꓞꓳ ꓔꓬ ꓟ ꓔ ꓞꓳ ꓔꓬ ꓟ ꓠꓲꓹ ꓡꓶꓽ ꓞꓳ ꓔꓬ ꓟ ꓮꓽ ꓙꓵ ꓠꓬ ꓣꓳ ꓔꓯ ꓐꓬ ꓡꓰ ꓝꓲˍ ꓟ ꓢꓲ ꓒꓽ ꓡꓰ ꓐꓰ ꓗꓹ ꓥ ꓡꓳ꓿ ꓣꓳ ꓢꓲ ꓔꓱꓹ ꓚꓱꓹ ꓟ ꓢꓲ ꓒꓽ ꓔꓯ ꓣꓳ ꓮ ꓕꓯ ꓟꓲ ꓘꓳ ꓣꓴ ꓐ ꓡꓰ ꓝꓲ꓿